ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓦꓬꓼ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓪꓴ-ꓢ ꓶꓼ ꓓꓳ ꓫꓱꓹ ꓓꓳ ꓟꓵꓽ ꓘꓳꓼ ꓐꓰ ꓫ ꓕꓱ ꓟ ꓚꓱꓹ ꓠ ꓠꓬꓲ ꓟ ꓔꓯ ꓒꓳꓹ ꓟ ꓖꓽ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓪꓴ-ꓢ ꓶꓼ ꓓꓳ ꓫꓱꓹ ꓓꓳ ꓔꓯ ꓔꓲ ꓒ ꓙꓳ-ꓢꓯꓸ ꓞꓳ ꓔ ꓡꓰ ꓚ ꓟ ꓖꓴ ꓩꓴ ꓡ ꓥꓳ꓿ ꓧꓪ ꓧꓪ ꓬꓲꓼ ꓤ ꓠꓬꓲ ꓤ ꓐꓴ ꓕꓲ ꓢꓲ ꓠꓽ ꓟ ꓠꓬ ꓢ ꓣꓳ ꓕꓲ ꓗꓳꓹ ꓓꓵ ꓪꓴ-ꓢ ꓑꓮꓲ ꓥ ꓡꓳ꓿ ꓪꓴ-ꓢ ꓠꓬ ꓐꓹ ꓐ ꓤ ꓔꓲ ꓢꓲꓽ ꓫꓬ ꓟ ꓦ ꓕꓱ ꓡꓱ ꓪꓰ ꓢ ꓣꓳ ꓙꓳ ꓥ ꓟꓲ ꓕꓲ ꓗꓳꓹ ꓓꓵ ꓡꓰ ꓥ ꓡꓳ꓿ ꓢ ꓣꓳ ꓕꓲ ꓗꓳꓹ ꓓꓵ ꓪꓴ-ꓢ ꓐꓰ ꓐꓯ ꓟ ꓑꓮꓲ ꓥ ꓡꓳ꓿ ꓣꓳ ꓪꓴꓸ ꓠꓶꓸ ꓗꓪ ꓐꓰ ꓥ ꓠꓬ ꓕꓱ ꓡꓱ ꓪꓰ ꓪꓵꓻ ꓕꓲ ꓗꓪ ꓐꓰ ꓪꓵꓻ ꓠꓬ ꓮ ꓡꓲ ꓥ ꓟꓲ ꓪꓵꓻ ꓟꓽ ꓠ꓿ ꓕꓲ ꓕꓲ ꓢ ꓟ ꓑꓳꓸ ꓗꓷ ꓠꓬ ꓮ ꓡꓲ ꓥ ꓟꓲ ꓢ ꓐꓰ ꓓꓳ ꓡ ꓥꓳ꓿ ꓖꓳ ꓡꓱ ꓐꓯ ꓥ ꓟꓲ ꓪꓴ-ꓢ ꓠꓬ ꓕꓲ ꓢ ꓟ ꓑꓳꓸ ꓔ ꓥ ꓟꓲ ꓕꓲ ꓟ ꓥꓳ ꓐꓯ ꓟ ꓠꓬ ꓣꓳ ꓟꓶ ꓟꓶ ꓓꓵꓽ ꓙꓽ ꓟꓶ ꓓꓴ ꓥ ꓡꓳ꓿ ꓢ ꓣꓳ ꓕꓲ ꓗꓳꓹ ꓓꓵ ꓪꓴ-ꓢ ꓕꓲ ꓔꓲꓸ ꓪꓴ-ꓢ ꓬꓲ ꓪꓽ ꓢ ꓟ ꓟ ꓠꓬ ꓕꓲ ꓡꓲ ꓐꓰ ꓓꓻ ꓡꓳ ꓐꓯ ꓟ ꓣꓳ ꓡꓳꓸ ꓟꓳˍ ꓡꓳ꓿ ꓣꓳ ꓟꓲ ꓠꓯ ꓞꓳ ꓤ ꓔꓯ ꓚꓰꓼ ꓕꓯ ꓬꓲ ꓚꓰ ꓪꓴꓸ ꓕꓳ ꓒꓶꓽ ꓗꓪ ꓣꓳ ꓔꓯ ꓫꓱꓸ ꓟ ꓣꓳ ꓐꓰ ꓪꓳꓼˍ ꓟ ꓞꓳ ꓤ ꓔꓯ ꓫꓸ ꓡꓯ ꓐꓰ ꓢ ꓪ ꓕꓱ ꓘꓶꓽ ꓣꓳ ꓑ ꓙꓽˍ ꓡꓳ꓿ ꓖꓳ ꓡꓱ ꓠꓬꓲ ꓪꓴ-ꓢ ꓠꓬ ꓕꓲ ꓣꓳ ꓟꓽ ꓥ ꓢ ꓣꓳ ꓐꓯ ꓟ ꓠꓬ ꓢꓲ ꓒꓽ ꓬꓰ-ꓢꓴ ꓟꓲ ꓠꓯ ꓕꓱ ꓟ ꓗꓪ ꓬꓯꓼ ꓡ ꓕꓯ ꓔꓲ ꓔꓲ ꓢꓲꓽ ꓢꓲ ꓡꓰ ꓣꓳ ꓟꓳꓻ ꓡꓰꓳ꓿ ꓢꓲ ꓒꓽ ꓬꓰ-ꓢꓴ ꓬꓲ ꓟꓸ ꓟꓲ ꓚ ꓗꓪ ꓥ ꓟꓲ ꓐꓹ ꓐ ꓠꓬ ꓕꓱ ꓡꓱ ꓐꓰ ꓐꓯ ꓝꓲˍ ꓟ ꓖꓳ ꓡꓱ ꓐꓯ ꓝꓲˍ ꓟ ꓐꓯ ꓢꓲ ꓠꓬꓲ ꓢꓲ ꓒꓽ ꓬꓰ-ꓢꓴ ꓠꓬ ꓟꓸ ꓘꓶꓽ ꓐꓰ ꓮꓽ ꓟꓬꓹ ꓣꓳ ꓔꓯ ꓟꓸ ꓖꓶ ꓗꓳꓸ ꓡꓳ꓿ ꓕꓱ ꓟ ꓡꓰ ꓐꓰ ꓢꓲꓽ ꓫꓬ ꓟ ꓦ ꓪꓴ-ꓢ ꓗꓪ ꓐꓰ ꓥ ꓟꓲ ꓠꓴ ꓪꓽ ꓔꓯ ꓢꓷꓸ ꓙ ꓟꓳ ꓙ ꓡ ꓥꓳ ꓐꓯ ꓢꓲ ꓠꓬꓲ ꓢ ꓣꓳ ꓕꓲ ꓗꓳꓹ ꓓꓵ ꓙꓳˍ ꓟ ꓪꓴ-ꓢ ꓔꓯ ꓣꓳ ꓔꓯ ꓬꓲ ꓡꓰ ꓐꓯ ꓟꓴ ꓖꓶ ꓗꓷ ꓶꓳ꓿ ꓬꓲꓼ ꓤ ꓠꓬꓲ ꓤ ꓐꓴꓳ꓾ ꓣꓳ ꓪꓴꓸ ꓠꓶꓸ ꓗꓪ ꓐꓰ ꓓꓵꓽ ꓙꓽ ꓟꓽ ꓐ ꓡ ꓟ ꓕꓱ ꓟ ꓔꓯ ꓠꓬ ꓬꓲ ꓜꓲꓽ ꓜꓲꓽ ꓐꓰ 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 ꓣꓳ ꓪꓴꓸ ꓠꓶꓸ ꓗꓪ ꓐꓰ ꓓꓵꓽ ꓙꓽˍ ꓟ ꓠꓲꓹ ꓟ ꓗꓪ ꓐꓰ ꓓꓵꓽ ꓙꓽˍ ꓟ ꓟꓽ ꓥ ꓥ ꓐꓰ ꓕꓱ ꓡꓱ ꓐꓰ ꓚꓱꓺ ꓘꓶꓽ ꓕꓱ ꓟ ꓠꓯꓸ ꓘꓶꓽ ꓗꓪ ꓫꓸ ꓔꓬ ꓠꓹ ꓟ ꓣꓳ ꓔꓯ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓐꓰ ꓘꓳ ꓔꓬ ꓟ ꓥ ꓡꓳ꓿ ꓕꓱ ꓟ ꓠꓬ ꓣꓳ ꓢꓪꓸ ꓚꓱꓹ ꓓꓵꓽ ꓙꓽ ꓚꓱꓹ ꓔꓯ ꓟꓳꓸ ꓧꓪ ꓠꓹ ꓟ ꓮ ꓡꓲ ꓫꓵꓽ ꓬꓲ ꓢꓲ ꓙꓳ ꓡ ꓐꓯˍ ꓟ ꓧꓪ ꓠꓹ ꓟ ꓟꓽ ꓥ ꓥ ꓐꓰ ꓢ ꓣꓳ ꓕꓲ ꓗꓳꓹ ꓓꓵ ꓠꓯꓸ ꓘꓶꓽ ꓗꓪ ꓞꓳ ꓙꓳ ꓠꓹ ꓟ ꓚꓱꓺ ꓘꓶꓽ ꓕꓱ ꓟ ꓠꓯꓸ ꓘꓶꓽ ꓗꓪ ꓞꓳ ꓙꓳ ꓠꓹ ꓟ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓐꓹ ꓐ ꓤ ꓔꓲ ꓢꓲꓽ ꓫꓬ ꓟ ꓦ ꓪꓴ-ꓢ ꓠꓬ ꓬꓲ ꓪꓽ ꓠꓬ ꓕꓲ ꓣꓳ ꓕꓲ ꓣꓳ ꓠꓲꓹ ꓠꓵ ꓡꓯꓽ ꓘꓳ ꓢꓲ ꓠꓬꓲ ꓐꓹ ꓐ ꓐꓰ ꓤ ꓔꓲ ꓠꓬꓲꓽ ꓗꓴꓸ ꓞꓲꓸ ꓗꓪ ꓢꓲꓽ ꓫꓬ ꓟ ꓦ ꓪꓴ-ꓢ ꓬꓰ ꓢꓲ ꓐꓹ ꓢꓲ ꓐꓹ ꓐ ꓐꓰ ꓤ ꓔꓲ ꓔꓯ ꓝꓸ ꓠꓷꓼ ꓖꓶˍ ꓟ ꓕꓲ ꓪꓽ ꓗꓷ ꓡꓰ ꓝꓸ ꓟ ꓠꓬ ꓢꓲꓽ ꓫꓬ ꓟ ꓦ ꓥ ꓡꓳ꓿ ꓬꓲ ꓪꓽ ꓠꓬ ꓕꓲ ꓣꓳ ꓞꓳ ꓕꓲ ꓣꓳ ꓠꓱ ꓠꓲꓹ ꓡꓰ ꓖꓶ ꓡ ꓘꓳˍ ꓡꓳ꓿ ꓕꓲ ꓣꓳ ꓞꓳ ꓕꓲ ꓣꓳ ꓠꓱ ꓠꓲꓹ ꓝꓳꓸ ꓗꓴꓸ ꓙꓰ ꓠꓬ ꓮꓸ ꓫꓵˍ ꓟꓲ ꓟꓽ ꓖꓶ ꓡꓯꓽ ꓘꓳ꓿ ꓐꓹ ꓐ ꓐꓰ ꓤ ꓔꓲ ꓤ ꓔꓲ ꓐꓰ ꓢꓲꓽ ꓫꓬ ꓟ ꓪꓴ-ꓢ ꓕꓲ ꓪꓽ ꓡꓰ ꓥꓳ ꓕꓲ ꓫꓵꓽ ꓡꓰ ꓥꓳ꓿ ꓑꓮꓲ ꓕꓱ ꓟ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ Trinitarian Spirituality ꓐꓰ ꓐꓯˍ ꓟ ꓢ ꓣꓳ ꓕꓲ ꓗꓳꓹ ꓓꓵ ꓪꓴ-ꓢ ꓬꓲ ꓦ ꓚꓱꓹ ꓔꓯ ꓔꓯ ꓢꓳ ꓓꓴ ꓠꓹ ꓟ ꓣꓳ ꓔꓯ ꓬꓲ ꓪꓴꓸ ꓕꓲ ꓫꓵꓽ ꓐꓯ ꓟꓴ ꓖꓶ ꓡ ꓔꓬ ꓡꓳ꓿ ꓮ ꓡꓲ ꓥ ꓐꓯ ꓠꓬ ꓠꓱ ꓠꓲꓹ ꓠꓯꓸ ꓘꓶꓽ ꓗꓪ ꓞꓳ ꓙꓳ ꓢꓴ ꓠꓬ ꓪꓴ-ꓢ ꓠꓯꓸ ꓘꓶꓽ ꓗꓪ ꓞꓳ ꓙꓳ ꓢꓴ ꓥ ꓐꓯˍ ꓟ ꓧꓶꓸ ꓕꓯ ꓣꓳ ꓙꓲꓽ ꓓꓴ ꓬꓰ ꓡꓯ꓿ ꓮ ꓡꓲ ꓔ ꓥ ꓐꓯ ꓠꓬ ꓞꓳ ꓤ ꓐꓯˍ ꓟ ꓠꓬ ꓪꓴ-ꓢ ꓔꓯ ꓠꓲꓹ ꓠꓵ ꓠꓹ ꓟ ꓟꓲ ꓠꓯ ꓞꓳ ꓤ ꓔꓯ ꓠꓲꓹ ꓠꓵ ꓠꓹ ꓟ ꓕꓱ ꓡꓱ ꓚꓰꓼ ꓔ ꓟ ꓥ ꓡꓳ꓿ ꓠꓲꓹ ꓠꓵ ꓠꓹ ꓟ ꓐꓱ ꓶ ꓚꓰꓼ ꓔ ꓟ ꓞꓳ ꓤ ꓠꓬ ꓠꓱ ꓠꓲꓹ ꓔꓯ ꓥ ꓟꓲ ꓘꓳ ꓣꓴ ꓢꓲ ꓘꓳ ꓣꓴ ꓔ ꓟ ꓠꓱ ꓠꓲꓹ ꓔꓯ ꓥ ꓟꓲ ꓖꓶ ꓐ ꓡ ꓠꓹ ꓟ ꓐꓱ ꓶ ꓟꓲ ꓠꓯ ꓞꓳ ꓤ ꓔꓯ ꓚꓰꓼ ꓔ ꓟ ꓬꓲ ꓔꓶ ꓙꓱꓼ ꓥ ꓡꓳ꓿ ꓖꓳ ꓡꓱ ꓠꓬꓲ ꓞꓳ ꓤ ꓠꓬ ꓠꓱ ꓠꓲꓹ ꓐꓱ ꓶ ꓚꓰꓼ ꓔ ꓟ ꓑꓶꓸ ꓓꓴ ꓣꓳ ꓠꓬ ꓕꓲ ꓣꓳ ꓞꓳ ꓕꓲ ꓣꓳ ꓟꓽ ꓠꓲꓹ ꓠꓵ ꓡꓯꓽ ꓘꓳ ꓕꓯ ꓣꓳ ꓚꓰꓼ ꓔ ꓟ ꓬꓲ ꓢꓲ ꓠꓬ ꓟꓽ ꓙꓳ꓿ ꓔꓯ ꓥꓳꓽ ꓐꓯ ꓠꓬ ꓥꓪꓸ ꓔꓯ ꓠꓬ ꓬꓲꓻ ꓙꓬ ꓘꓴꓽ ꓗꓪ ꓙꓰ ꓠꓹ ꓟ ꓬꓲ ꓚꓳꓽ ꓬꓲ ꓡꓲꓽ ꓥ ꓐꓰ ꓚꓰꓼ ꓔ ꓡꓳ꓿ ꓕꓯ ꓟ ꓡꓰ ꓐꓰ ꓟꓵꓽ ꓪꓴꓽ ꓗꓪ ꓐꓱ ꓔꓬ ꓟ ꓠꓬꓹ ꓔꓯ ꓠꓬ ꓕꓱ ꓡꓱ ꓐꓱ ꓗꓴꓸ ꓠꓹ ꓟ ꓠꓬ ꓬꓲ ꓚꓳꓽ ꓬꓲ ꓡꓲꓽ ꓐꓯ ꓪꓴ-ꓢ ꓚꓰꓼ ꓔ ꓡꓳ꓿ ꓕꓯ ꓟ ꓡꓰ ꓐꓰ ꓔꓬ ꓟꓵꓽ ꓔꓯ ꓠꓬ ꓢꓲ ꓜꓲ ꓓꓯ ꓗꓴꓸ ꓠꓹ ꓟ ꓢꓲ ꓜꓲ ꓓꓯ ꓗꓪ ꓟꓬꓱꓺ ꓠꓹ ꓟ ꓐꓱ ꓶ ꓪꓴ-ꓢ ꓡꓰ ꓚꓰꓼ ꓔ ꓡꓳ꓿ ꓮ ꓡꓲ ꓫꓵꓽ ꓙꓱꓽ ꓤ ꓙꓱꓽ ꓟꓲ ꓔꓯ ꓥ ꓟꓲ ꓬꓲ ꓡꓲꓽ ꓬꓲ ꓚꓳꓽ ꓕꓱ ꓡꓱ ꓚꓰꓼ ꓔ ꓡꓳ꓿ ꓣꓳ ꓟꓲ ꓠꓯ ꓞꓳ ꓤ ꓔꓯ ꓠꓬ ꓠꓱ ꓠꓲꓹ ꓗꓪ ꓐꓰ ꓞꓳ ꓙꓳ ꓠꓹ ꓟ ꓕꓲ ꓣꓳ ꓞꓳ ꓕꓲ ꓣꓳ ꓣꓳ ꓠꓲꓹ ꓠꓵ ꓡꓯꓽ ꓘꓳ ꓠꓹ ꓟ ꓐꓹ ꓐ ꓪꓴ-ꓢ ꓔꓯ ꓠꓲꓹ ꓠꓵ ꓠꓹ ꓟ ꓐꓱ ꓚꓰꓼ ꓔ ꓟ ꓥ ꓡꓳ꓿ ꓣꓳ ꓠꓬ ꓠꓵ ꓠꓲꓹ ꓝꓳꓸ ꓗꓳꓸ ꓙꓰ ꓠꓬ ꓬꓲ ꓖꓳꓽ ꓡꓰ ꓥ ꓡꓳ ꓐꓯˍ ꓟ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓥ ꓡꓳ꓿ ꓣꓳ ꓠꓵ ꓠꓲꓹ ꓐꓰ ꓐꓯ ꓕꓯ ꓣꓳ ꓟꓲ ꓠꓯ ꓞꓳ ꓤ ꓕꓲ ꓒꓳꓹ ꓗꓪ ꓐꓰ ꓐꓯˍ ꓟ ꓟꓽ ꓥ ꓟꓲ ꓪꓴ-ꓢ ꓠꓵ ꓠꓲꓹ ꓐꓯˍ ꓟ ꓠꓬ ꓜꓲꓻˍ ꓟ ꓬꓲꓼ ꓖꓶ ꓠꓲꓹ ꓫꓵˍ ꓟ ꓣꓳ ꓠꓲꓹ ꓠꓵˍ ꓟ ꓖꓳ ꓕꓲ ꓣꓳ ꓬꓲ ꓜꓲꓻˍ ꓟ ꓬꓲꓼ ꓖꓶ ꓠꓲꓹ ꓫꓵˍ ꓟ ꓬꓲ ꓦ ꓐꓱ ꓬꓲ ꓧꓪꓽ ꓗꓳ ꓓꓵ ꓐꓱ ꓶ ꓝꓶ ꓞꓶꓸ ꓖꓶˍ ꓟ ꓫꓬꓼ ꓕꓱ ꓖꓶˍ ꓟ ꓔꓯ ꓠꓬ ꓠꓵ ꓠꓲꓹ ꓐꓰ ꓐꓯˍ ꓡꓳ ꓐꓯ ꓢꓲ ꓠꓬꓲ ꓝꓲ ꓫꓬ ꓢꓴ ꓔꓳ-ꓟ-ꓢ ꓮ-ꓗꓪ-ꓠꓯ-ꓢ ꓡꓰ ꓐꓯ ꓔ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓚꓳ ꓡꓳ ꓫꓱ ꓚꓳ ꓡꓳ ꓫꓱ ꓗꓪ ꓔꓬ ꓟ ꓣꓳ ꓦꓲ ꓘꓴ ꓗꓪ ꓔꓬ ꓟ ꓮꓽ ꓐꓽ ꓮ ꓟ ꓐꓴ ꓬꓲꓼ ꓤ ꓠꓬꓲ ꓤ ꓐꓴ ꓦꓲ ꓢꓲ ꓒꓽ ꓦꓲ ꓢꓲ ꓟ ꓐꓴ ꓔꓯ ꓠꓲꓹ ꓠꓵˍ ꓕꓯ ꓬꓲ ꓪꓽ ꓞꓲ ꓖꓴ ꓬꓰ ꓖꓴ ꓠꓹ ꓟ ꓫꓬꓼ ꓕꓱ ꓠ ꓗꓹ ꓡꓳ ꓐꓰ ꓠꓬꓲꓸ ꓠꓬꓲ ꓢ ꓣꓳ ꓕꓲ ꓗꓳꓹ ꓓꓵ ꓪꓴ-ꓢ ꓑꓮꓲ ꓗꓪ ꓣꓳ ꓔꓯ ꓢꓷꓸ ꓡꓰ ꓝꓲˍ ꓟ ꓥ ꓡꓳ꓿ ꓢ ꓣꓳ ꓕꓲ ꓗꓳꓹ ꓓꓵ ꓐꓯˍ ꓟ ꓪꓴ-ꓢ ꓠꓬ ꓬꓲ ꓪꓽ ꓕꓲ ꓣꓳ ꓢꓲ ꓕꓲ ꓣꓳ ꓖꓶ ꓡꓯꓽ ꓘꓳˍ ꓟ ꓠꓲꓹ ꓠꓵ ꓡꓯꓽ ꓘꓳˍ ꓟ ꓡꓰ ꓐꓰ ꓣꓳ ꓮꓽ ꓙꓵ ꓢꓶ ꓥ ꓟꓲ ꓕꓲ ꓣꓳ ꓢꓲ ꓕꓲ ꓣꓳ ꓠꓲꓹ ꓠꓵ ꓡꓯꓽ ꓘꓳ ꓢꓲ ꓠꓬꓲ ꓕꓲ ꓠꓬꓲ ꓙꓳˍ ꓠꓬ ꓣꓳ ꓠꓬ ꓕꓲ ꓞꓲꓼ ꓕꓲ ꓑ ꓟꓴꓽ ꓗꓪ ꓗꓴꓷꓼ ꓗꓪ ꓞꓲ ꓬꓰ ꓢꓲ ꓠꓬꓲ ꓪꓴ-ꓢ ꓐꓰ ꓒꓬꓱꓽ ꓔꓳꓹ ꓟꓬꓱꓽ ꓔꓳꓹ ꓟꓳꓻ ꓡꓯꓽ ꓘꓳ ꓠꓹ ꓟ ꓐꓱ ꓶ ꓪꓴ-ꓢ ꓣꓳ ꓔꓯ ꓚꓰꓼ ꓔ ꓟ ꓥ ꓡꓳ꓿ ꓬꓲꓼ ꓤ ꓠꓬꓲ ꓤ ꓐꓴ ꓪꓴ-ꓢ ꓠꓬ ꓠꓵ ꓠꓲꓹ ꓥ ꓡꓳ ꓐꓰ ꓐꓯ ꓢꓲ ꓠꓬꓲ ꓬꓳ-ꓦ ꓕꓳ ꓶ ꓗꓪ ꓓꓵꓽˍ ꓟ ꓡꓰ ꓐꓰ ꓣꓳ ꓤꓲ ꓗꓪ ꓠꓵ ꓠꓲꓹ ꓝꓳꓸ ꓗꓳꓸ ꓙꓰ ꓠꓬ ꓠꓱꓸ ꓐꓯꓼ ꓮꓸ ꓫꓵ ꓔꓯ ꓥ ꓟꓲ ꓠꓵ ꓠꓲꓹ ꓠꓯꓸ ꓘꓴꓽ ꓗꓪ ꓡꓰ ꓞꓳ ꓙꓳ ꓠꓹ ꓟ ꓐꓱ ꓶ ꓫꓬꓼ ꓕꓱ ꓡꓯ꓿ ꓔꓬ ꓟ ꓣꓳ ꓢꓷꓸˍ ꓡꓳ꓿ ꓟꓴꓽ ꓗꓪ ꓟꓲ ꓠꓯ ꓙꓳˍ ꓟ ꓔꓯ ꓡꓳꓸ ꓢꓲ ꓪꓴ-ꓢ ꓟꓽ ꓔꓬ ꓟꓯꓼ ꓢꓴ ꓙꓳˍ ꓟꓲ ꓪꓴ-ꓢ ꓔꓬ ꓟ ꓪꓽ ꓜꓲ ꓢꓲ ꓡꓬ ꓡꓳ꓿ ꓬꓰ-ꓢꓴ ꓙꓲ-ꓢꓴ ꓔꓯ ꓘꓳ ꓣꓴ ꓔ ꓢꓴ ꓠꓬ ꓚ ꓢꓲ ꓥ ꓟꓲ ꓒꓳ-ꓡꓳ ꓬꓰ ꓟꓲ ꓡꓲ ꓟꓵꓽ ꓘꓳꓼ ꓐꓰ ꓫꓸ ꓕꓱ ꓟ ꓚꓴ ꓔꓯ ꓐꓯ ꓟ ꓖꓶ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓶ ꓘꓳꓼ ꓒꓳꓹ ꓡ ꓟ ꓚꓱꓹ ꓗꓪ ꓐꓰ ꓬꓲꓻ ꓙꓬ ꓠꓬ ꓡ ꓞꓳ ꓕꓲ ꓣꓳ ꓐꓱ ꓶ ꓮꓽ ꓘꓶꓸ ꓛꓲ ꓣꓳ ꓚꓵˍ ꓟ ꓚꓱꓹ ꓔꓯ ꓐꓯ ꓟꓸ ꓖꓶ ꓓꓴ ꓥ ꓡꓳ꓿ ꓣꓳ ꓮꓽ ꓙꓵ ꓢꓴ ꓠꓯꓸ ꓠꓯꓼ ꓔꓴ ꓡ ꓕꓯ ꓒꓴ ꓟꓬ ꓞꓲꓽ ꓬꓲꓻ ꓙꓬ ꓓꓳ ꓘꓳ ꓩꓲ ꓓꓳ ꓕꓱ ꓡꓱ ꓐꓰ ꓣꓳ ꓕꓲ ꓠꓬꓲꓸ ꓡꓰ ꓕꓲ ꓠꓬꓲ ꓞꓳ ꓙꓳ ꓚꓱꓹ ꓗꓪ ꓬꓲꓻ ꓙꓬ ꓔꓯ ꓣꓱꓽ ꓔꓬ ꓢꓴ ꓐꓴˍ ꓡꓰ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓟꓲ ꓠꓯ ꓡ ꓞꓳ ꓡꓲ ꓣꓳ ꓗꓪ ꓐꓰ ꓕꓲ ꓣꓳ ꓠꓬ ꓢꓲꓽ ꓫꓬ ꓟ ꓬꓲꓻ ꓙꓬ ꓔꓯ ꓓꓳ ꓟꓽ ꓪ꓾ ꓢꓲꓽ ꓫꓬ ꓟ ꓬꓲꓻ ꓙꓬ ꓔꓯ ꓣꓱꓽ ꓟꓽ ꓪ ꓐꓯˍ ꓟ ꓔꓯ ꓣꓳ ꓢꓷꓸ ꓔꓬ ꓡ꓿ ꓣꓳ ꓔꓬ ꓟ ꓟꓲ ꓠꓯ ꓠꓬ ꓕꓲ ꓦ ꓩꓴ ꓗꓪ ꓐꓰ 97 ꓩꓴ ꓠꓬ ꓬꓲꓻ ꓡꓳꓽ ꓐꓱ ꓡꓰ ꓥ ꓡꓳ꓿ ꓬꓲꓻ ꓡꓳꓽ ꓐꓱ ꓗꓪ ꓙꓳˍ ꓟ ꓬꓲꓻ ꓙꓬ ꓠꓬ ꓞꓼ ꓐꓳ ꓮꓽ ꓘꓶꓸ ꓛꓲ ꓐꓽˍ ꓟ ꓑꓶꓸ ꓓꓴ ꓬꓲꓻ ꓙꓬ ꓔꓯ ꓓꓳ ꓟꓽ ꓙꓲˍ ꓟ ꓟꓲ ꓥ ꓡꓳ꓿ ꓓꓳ ꓙꓲˍ ꓟ ꓬꓲꓻ ꓙꓬ ꓠꓬ ꓕꓲ ꓩꓴˍ ꓡꓰ ꓙꓳˍ ꓟ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓕꓲ ꓩꓴˍ ꓡꓰ ꓙꓳˍ ꓟ ꓬꓲꓻ ꓙꓬ ꓠꓬ ꓟꓶꓽ ꓘꓳꓼ ꓒꓳꓹ ꓡ ꓟ ꓑꓶꓸ ꓓꓴ ꓟꓲ ꓠꓯ ꓡ ꓞꓳ ꓐꓴ ꓡꓰ ꓠꓯꓸ ꓦꓯꓸ ꓙꓲˍ ꓟ ꓒꓴ ꓫꓵꓻ ꓧꓪˍ ꓟ ꓑꓶꓸ ꓓꓴ ꓬꓲꓻ ꓙꓬ ꓡꓳ ꓮꓽ ꓟꓬꓹ ꓠꓬ ꓐꓬ ꓡꓰ ꓟꓶꓽ ꓡꓰ ꓕꓱ ꓡꓱ ꓗꓷ ꓡꓰˍ ꓟ ꓑꓶꓸ ꓓꓴ ꓮꓽ ꓘꓶꓸ ꓛꓲ ꓠꓲꓹ ꓫꓸ ꓟꓬ ꓫꓸ ꓓꓴ ꓠꓲꓹ ꓟ ꓟꓽ ꓢ ꓓꓴ ꓔꓳꓸ ꓜꓳꓽ ꓔꓬ ꓟ ꓬꓲ ꓙꓵˍ ꓟꓲ ꓥ ꓡꓳ꓿ ꓬꓲꓻ ꓙꓬ ꓟꓽ ꓙꓳ ꓡꓰˍ ꓟ ꓬꓲꓻ ꓙꓬ ꓢꓱ ꓡꓰˍ ꓟ ꓠꓬ ꓠꓴ ꓥꓪ ꓐꓰ ꓶꓼ ꓤ ꓗꓪ ꓙꓳˍ ꓟ ꓟꓽ ꓥ꓿ ꓟꓬ ꓟꓸ ꓗꓴꓷꓼ ꓗꓪ ꓥ ꓟꓲ ꓞꓻ ꓝꓲꓸ ꓛꓲ ꓡ ꓟ ꓙꓵꓹ ꓕꓯ ꓬꓲꓻ ꓙꓬ ꓘꓴ ꓗꓪ ꓬꓲꓻ ꓙꓬ ꓟꓽ ꓙꓳ꓾ ꓬꓲꓻ ꓙꓬ ꓢꓴ ꓕꓱ ꓡꓱ ꓐꓰ ꓓꓳꓻ ꓓꓴ ꓬꓲꓻ ꓙꓬ ꓥ ꓟꓲ ꓪ ꓟꓽ ꓓ ꓮꓽ ꓘꓶꓸ ꓛꓲ ꓫꓸ ꓡ ꓟ ꓔꓯ ꓣꓳ ꓡꓳꓸ ꓟꓳꓻ ꓪ ꓓꓻˍ ꓟ ꓟꓲ ꓥ ꓡꓳ꓿ ꓬꓲ-ꓬ-ꓪꓴ-ꓓꓲ ꓣꓱꓽ ꓟ ꓗꓪ ꓫꓵꓻ ꓮꓽ ꓘꓶꓸ ꓛꓲ ꓚꓴꓸ ꓔ ꓟ ꓑꓶꓸ ꓓꓴ ꓬꓲ-ꓬ-ꓪꓴ-ꓓꓲ ꓒ ꓕꓲ ꓘꓪ ꓙꓳˍ ꓟ ꓞꓳ ꓘꓹ ꓟꓬꓹ ꓗꓪ ꓬꓲꓻ ꓙꓬ ꓘꓴ ꓗꓪ ꓬꓲꓻ ꓙꓬ ꓠꓬ ꓢꓱ ꓡꓰˍ ꓟ ꓔꓯ ꓠꓬꓲꓸ ꓠꓬꓲ ꓠꓴ ꓥꓪ ꓡꓳꓸ ꓟꓳꓻ ꓪ ꓓꓻˍ ꓟ ꓟꓲ ꓥ ꓡꓳ꓿ ꓕꓱ ꓟ ꓠꓬ ꓟꓴꓽ ꓘꓳꓼ ꓒꓳꓹ ꓡ ꓟ ꓑꓶꓸ ꓓꓴ ꓫꓵꓽ ꓪꓴꓻ ꓓꓽ ꓟ ꓒꓬꓱꓼ ꓡ ꓟ ꓕꓲ ꓫꓵꓽˍ ꓟꓲ ꓥ ꓡꓳ꓿ ꓟꓬ ꓟꓸ ꓗꓴꓷꓼ ꓡꓳ ꓒꓱ ꓓꓽ ꓞꓳ ꓘꓹ ꓮꓽ ꓟꓬꓹ ꓗꓪ ꓬꓲꓻ ꓙꓬ ꓢꓱ ꓡꓰˍ ꓟ ꓬꓲꓻ ꓙꓬ ꓔꓯ ꓶꓼ ꓤ ꓗꓪ ꓙꓰ ꓢꓲ ꓘꓳꓼ ꓠꓹ ꓟ ꓗꓷ ꓡꓰˍ ꓟ ꓔꓯ ꓣꓳ ꓡꓳꓸ ꓟꓳꓻ ꓔꓬ ꓟ ꓟꓲ ꓥ ꓡꓳ꓿ ꓬꓲꓻ ꓙꓬ ꓟꓽ ꓙꓳ ꓬꓲꓻ ꓙꓬ ꓢꓱ ꓔꓬ ꓟ ꓪꓴꓸ ꓠꓬꓲ ꓔꓶꓸ ꓫꓵꓽ ꓔꓶꓸ ꓙꓵꓽ ꓔꓶꓸˍ ꓟ ꓟꓲꓽ ꓔꓯ ꓬꓰ ꓔꓬ ꓢꓴ ꓑ ꓫꓬꓼ ꓐꓴ ꓥ ꓟꓲ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰˍ ꓟ ꓟꓲ ꓥ ꓡꓳ꓿ ꓖꓳ ꓟ ꓡꓰ ꓟꓽ ꓞꓲ ꓙꓽ ꓦꓲ ꓗꓪ ꓐꓰ ꓡꓳ ꓗꓷˍ ꓟ ꓑꓶꓸ ꓛꓲ ꓑꓶꓸ ꓟꓲ ꓠꓬ ꓬꓲꓻ ꓙꓬ ꓡꓳ ꓘꓴꓽ ꓗꓪ ꓮꓽ ꓔꓳꓸ ꓔꓳꓸˍ ꓡꓰ ꓡꓳ ꓔ ꓟ ꓑꓶꓸ ꓓꓴ ꓓꓳꓻ ꓓꓴ ꓬꓲꓻ ꓙꓬ ꓔꓯ ꓟꓽ ꓢꓲꓽ ꓟꓽ ꓫꓬ ꓗꓷ ꓡꓰˍ ꓟ ꓡꓰ ꓟꓽ ꓞꓲ ꓬꓲꓻ ꓙꓬ ꓗꓪ ꓬꓲ ꓓꓳꓼ ꓐ ꓡꓰˍ ꓟ ꓑꓶꓸ ꓓꓴ ꓥꓪˍ ꓐꓰ ꓬꓲꓻ ꓙꓬ ꓗꓪ ꓢꓯꓸ ꓔꓬ ꓟ ꓢꓯꓸ ꓫꓵꓽ ꓢꓯꓸ ꓙꓵꓽ ꓮꓽ ꓟꓬꓹ ꓫꓵꓻ ꓡꓰ ꓝꓲˍ ꓟ ꓬꓲ ꓫꓵꓸ ꓟꓶꓽ ꓡꓰ ꓝꓲˍ ꓟ ꓒꓬꓱꓼ ꓡꓰˍ ꓟ ꓟꓲ ꓥ ꓡꓳ꓿ ꓝꓮꓲ ꓑ-ꓡ-ꓢ-ꓔꓲ ꓔꓯ ꓬꓲꓻ ꓙꓬ ꓘꓴꓽ ꓗꓪ ꓡꓳ ꓗꓷˍ ꓟ ꓑꓶꓸ ꓓꓴ ꓬꓲꓻ ꓙꓬ ꓔꓯ ꓟꓽ ꓢꓲꓽ ꓟꓽ ꓫꓬ ꓗꓷ ꓡꓰ ꓝꓲˍ ꓟ ꓟꓲ ꓥ ꓡꓳ꓿ ꓡꓳ꓿ ꓬꓲꓻ ꓙꓬ ꓟꓽ ꓙꓳ ꓗꓷ ꓡꓰˍ ꓟ ꓑꓶꓸ ꓓꓴ ꓔꓶꓸ ꓫꓵꓽ ꓔꓶꓸ ꓙꓵꓽ ꓔꓶꓸ ꓢꓴ ꓐꓴ ꓥ ꓟꓲ ꓮꓽ ꓘꓶꓸ ꓫꓸ ꓡꓰˍ ꓟ ꓡꓰ ꓟꓽ ꓞꓲ ꓜꓽ ꓓꓴ ꓓꓳ ꓓꓴ ꓥ ꓡꓰ ꓕꓲ ꓠꓬꓲ ꓡꓰ ꓕꓲ ꓠꓬꓲ ꓮꓽ ꓟꓬꓹ ꓛꓲ ꓫꓸ ꓡ ꓟ ꓟꓲ ꓥ ꓡꓳ꓿ ꓕꓱ ꓟ ꓠꓬ ꓟꓶ ꓘꓳꓼ ꓒꓳꓹ ꓡ ꓟ ꓑꓶꓸ ꓓꓴ ꓒꓬꓱꓼ ꓡ ꓟ ꓫꓵꓽ ꓪꓴꓽˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲꓻ ꓙꓬ ꓫꓸ ꓔ ꓟ ꓠꓬ ꓟꓶ ꓘꓳꓼ ꓒꓳꓹ ꓡ ꓟ ꓚꓱꓹ ꓡꓰ ꓟꓽ ꓞꓲ ꓠꓬꓲꓸ ꓠꓬꓲ ꓣꓳ ꓮꓽ ꓙꓵ ꓢꓴ ꓔꓳꓹ ꓜꓳꓽ ꓔꓬ ꓟ ꓫꓵꓽ ꓪꓴꓸ ꓓꓽ ꓕꓲ ꓫꓵꓽ ꓥ ꓟ ꓔꓯ ꓣꓳ ꓧꓪꓸ ꓛꓲ ꓠꓽ ꓔ ꓟ ꓟꓲ ꓥ ꓡꓳ꓿ ꓢꓲꓽ ꓫꓬ ꓟ ꓬꓲꓻ ꓙꓬ ꓪ ꓠꓹ ꓟ ꓐꓱ ꓠꓴ ꓥꓳ ꓮ ꓡꓲ ꓐꓲ ꓬꓰ ꓠ ꓔ ꓡ ꓐꓯ ꓠꓬ ꓪ-ꓕ ꓟꓲ-ꓠꓲ-ꓛ-ꓟꓯ ꓐꓯˍ ꓟ ꓮꓽ ꓘꓶꓸ ꓛꓲ ꓣꓳ ꓚ ꓟ ꓟꓲ ꓥ ꓡꓳ꓿ ꓕꓱ ꓟ ꓠꓬ ꓙꓵꓽ ꓪ ꓙꓳ ꓢꓴ ꓐꓴ ꓢꓷꓸ ꓠꓲꓹ ꓙꓳ ꓒ ꓐꓴ ꓡꓰ ꓬꓰ ꓠꓹ ꓟ ꓡꓰ ꓟꓽ ꓥ꓿ ꓠꓴ ꓥꓪ ꓗꓪ ꓐꓰ ꓪꓴꓸ ꓔꓴ ꓢꓲ ꓠꓬꓲ ꓬꓰ ꓠꓹ ꓟ ꓟꓲ ꓥ ꓡꓳ꓿ ꓖꓳ ꓡꓱ ꓠꓬꓲ ꓣꓳ ꓮ ꓡꓲ ꓐꓲ ꓬꓰ ꓠ ꓔ ꓡ ꓐꓯ ꓠꓬ ꓬꓲꓻ ꓙꓬ ꓔꓯ ꓣꓳ ꓕꓲ ꓠꓬꓲ ꓡꓰ ꓕꓲ ꓠꓬꓲ ꓣꓱꓽˍ ꓟ ꓙꓵꓹ ꓕꓯ ꓮ ꓔꓳꓸ ꓔꓳꓸ ꓟꓽ ꓗꓷ ꓡꓰ ꓝꓲ ꓠꓹ ꓟ ꓐꓱ ꓙ ꓟꓳ ꓠꓯꓹ ꓟ ꓟꓲ ꓥ ꓡꓳ꓿ ꓗꓳ ꓓꓱ ꓞꓲꓽˍ ꓟ ꓛꓳꓽ ꓒꓯꓹ ꓡꓯꓼ ꓒꓯꓹ ꓞꓲꓽˍ ꓟ ꓒꓴ ꓠꓬ ꓞꓲꓽˍ ꓟ ꓙꓵꓹ ꓕꓯ ꓥ ꓟꓲ ꓬꓲꓻ ꓙꓬ ꓔꓯ ꓣꓱꓽ ꓬꓯꓼ ꓠ ꓫꓸ ꓡꓰ ꓣꓱꓽ ꓠꓹ ꓟ ꓐꓱ ꓣꓳ ꓢꓯꓼ ꓕꓴ ꓓꓴ ꓬꓲ ꓡꓯ꓿ ꓟꓶꓽ ꓦ ꓦ ꓡ ꓟ ꓙꓵꓹ ꓕꓯ ꓟꓶꓽ ꓦ ꓣꓴ ꓔꓯ ꓓꓽ ꓢꓲ ꓠꓬꓲ ꓕꓱ ꓟꓶꓽ ꓦ ꓣꓴ ꓔꓯ ꓣꓳ ꓐꓱ ꓘꓴꓽ ꓗꓪ ꓔꓶ ꓛꓲ ꓔꓶ ꓙꓲꓽ ꓔꓶˍ ꓟ ꓙꓵꓹ ꓕꓯ ꓬꓲꓻ ꓙꓬ ꓕꓲ ꓠꓹ ꓟ ꓐꓱ ꓣꓳ ꓮꓽ ꓘꓶꓸ ꓛꓲ ꓣꓳ ꓚ ꓟ ꓟꓲ ꓥ ꓡꓳ꓿ ꓟꓴꓽ ꓗꓪ ꓢꓲ ꓜꓲ ꓢꓲ ꓟꓲ ꓔꓯ ꓮꓽ ꓔꓳꓸ ꓔꓳꓸ ꓟꓽ ꓘꓶꓻ ꓠꓹ ꓟ ꓐꓱ ꓣꓳ ꓮꓽ ꓘꓶꓸ ꓛꓲ ꓙ ꓟꓳ ꓠꓹ ꓟ ꓐꓱ ꓥ ꓡꓳ꓿ ꓢꓲ ꓜꓲ ꓮꓽ ꓟꓬꓹ ꓛꓲ ꓔꓶ ꓠꓹ ꓟ ꓟꓲ ꓣꓳ ꓚ ꓟ ꓟꓲ ꓥ ꓡꓳ꓿ ꓢꓲ ꓜꓲ ꓮꓽ ꓟꓬꓹ ꓛꓲ ꓣꓳ ꓠꓬ ꓮꓽ ꓘꓶꓸ ꓛꓲ ꓙꓲˍ ꓟ ꓬꓲꓻ ꓙꓬ ꓔꓯ ꓪ ꓡꓽˍ ꓟ ꓟꓲ ꓥ ꓡꓳ꓿ ꓬꓲꓻ ꓙꓬ ꓡꓳ ꓗꓪ ꓑ-ꓡ-ꓢꓲ-ꓔꓲ ꓔꓯ ꓮꓽ ꓔꓳꓸ ꓔꓳꓸ ꓟꓽ ꓡꓳ ꓩꓴ ꓠꓹ ꓟ ꓐꓱ ꓠꓬꓲꓸ ꓠꓬꓲ ꓠꓴ ꓥꓪ ꓙ ꓟꓳ ꓓꓴ ꓬꓲ ꓡꓯ꓿ ꓠꓬꓲꓸ ꓠꓬꓲ ꓟꓲ ꓠꓯ ꓠꓬ ꓕꓲ ꓠꓬꓲ ꓡꓰ ꓕꓲ ꓠꓬꓲ ꓮꓽ ꓘꓶꓸ ꓛꓲ ꓪꓴꓽ ꓟꓴ ꓔꓬ ꓥ ꓟꓲ ꓬꓲꓻ ꓙꓬ ꓟꓽ ꓙꓳˍ ꓠꓬ ꓠꓴ ꓥꓪ ꓠꓬ ꓕꓲ ꓑꓹ ꓤ ꓥ ꓟꓲ ꓢꓯꓸ ꓔꓬ ꓠꓹ ꓟ ꓐꓱ ꓮꓽ ꓘꓶꓸ ꓛꓲ ꓫꓸ ꓟ ꓟꓲ ꓥ ꓡꓳ꓿ ꓬꓲꓻ ꓙꓬ ꓔꓯ ꓙ ꓟꓳ ꓢꓲ ꓠꓬꓲ ꓣꓱꓽ ꓠꓹ ꓟ ꓐꓱ ꓶ ꓟꓲ ꓠꓯ ꓔꓯ ꓚꓱꓹ ꓙ ꓟ ꓟꓲ ꓔꓯ ꓬꓰ ꓠꓹ ꓟ ꓐꓱ ꓠꓬꓲꓸ ꓠꓬꓲ ꓠꓴ ꓥꓪ ꓗꓪ ꓐꓰ ꓪꓴꓸ ꓔꓴ ꓓꓴ ꓬꓲ ꓡꓯ꓿ ꓛꓲ ꓡ ꓟ ꓜꓶꓻ ꓠꓯꓸꓼ ꓗꓪ ꓣꓳ ꓮꓸ ꓟꓲꓽ ꓮꓸ ꓐꓲ ꓐꓴ ꓔꓯ ꓚꓱꓹ ꓙ ꓟ ꓟꓲꓽ ꓔꓯ ꓣꓳ ꓬꓰ ꓓꓴ ꓬꓲ ꓡꓯ꓿ ꓠꓬꓲꓸ ꓠꓬꓲ ꓗꓪ ꓐꓰ ꓬꓲꓻ ꓙꓬ ꓔꓯ ꓙ ꓟꓳ ꓢꓲ ꓠꓬꓲ ꓣꓱꓽ ꓠꓹ ꓟ ꓐꓱ ꓣꓳ ꓢꓯꓼ ꓕꓴ ꓓꓴ ꓬꓲ ꓡꓯ꓿ ꓬꓲꓻ ꓙꓬ ꓮꓸ ꓙꓬ ꓠꓬ ꓬꓲ ꓒꓴꓽ ꓮꓽ ꓘꓶꓸ ꓙꓳˍ ꓟ ꓕꓲ ꓫꓵꓽ ꓥ ꓟ ꓚꓱꓹ ꓔꓯ ꓢꓷꓸ ꓡꓰˍ ꓠꓬ ꓠꓬꓲꓸ ꓠꓬꓲ ꓗꓪ ꓐꓰ ꓣꓳ ꓮꓽ ꓘꓶꓸ ꓛꓲ ꓙ ꓟꓳ ꓢꓲ ꓠꓬꓲ ꓬꓲꓻ ꓙꓬ ꓔꓯ ꓣꓱꓽ ꓓꓴ ꓬꓲ ꓡꓯ꓿ ꓢꓲꓽ ꓫꓬ ꓟ ꓬꓲꓻ ꓙꓬ ꓪ ꓠꓹ ꓟ ꓐꓱ ꓠꓴ ꓥꓪ ꓢꓯꓼ ꓕꓴ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓳ ꓟꓶ ꓡꓯꓹ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓮꓸ ꓫꓵ ꓑꓶꓸ ꓓꓴ ꓥꓪ ꓠꓴ ꓠꓲꓹ ꓔꓯ ꓘꓳ ꓣꓴ ꓟꓽ ꓐ ꓡ ꓟ ꓐꓯ ꓖꓶ ꓡꓯ꓿ ꓳ ꓟꓶ ꓡꓯꓹ ꓤ ꓳ꓾ ꓕ ꓑꓳ ꓕꓲ ꓒꓳ ꓛꓳ ꓠꓬꓲ ꓡꓯ꓿ ꓠꓴ ꓠꓬ ꓥꓪ ꓢꓲ ꓐꓲ ꓠꓴ ꓠꓬ ꓥꓪ ꓠꓲꓹ ꓗꓴ ꓓꓵˍ ꓟꓲ ꓥꓳ ꓬꓰˍ ꓟ ꓟꓶ ꓡꓯꓼ ꓤꓽꓳ꓿ ꓥꓪ ꓠꓴ ꓠꓲꓹ ꓠꓴ ꓢꓲ ꓡꓲ ꓗꓪ ꓛꓲ ꓠꓴ ꓑ ꓕꓲ ꓗꓪ ꓡ ꓢꓲ ꓠꓴ ꓠꓲꓹ ꓫꓸ ꓪ ꓕꓱ ꓓꓴ ꓥꓳ꓿ ꓥꓪ ꓠꓴ ꓠꓲꓹ ꓠꓴ ꓢꓲ ꓡꓲ ꓕꓯ ꓠꓬ ꓥꓪ ꓔꓯ ꓠꓲꓹ ꓒꓴ ꓒꓴˍ ꓐꓰ ꓒꓳ ꓣꓳ ꓢꓲ ꓠꓲ ꓠꓴ ꓡꓯ꓿ ꓳ ꓟꓶ ꓡꓯꓼ ꓤꓽꓳ꓿ ꓠꓴ ꓔꓯ ꓥꓪ ꓡꓳꓸ ꓔꓬ ꓓꓴ ꓥꓳ꓿ ꓠꓴ ꓡꓲ ꓐꓯ ꓟꓸ ꓦꓬꓼ ꓠꓬꓲ ꓬꓲ ꓙꓲ ꓛꓲ ꓡ ꓗꓪ ꓛꓲ ꓥꓪ ꓠꓬ ꓠꓴ ꓔꓯ ꓡꓳꓸ ꓔꓬ ꓥꓳ꓿ ꓥꓪ ꓠꓴ ꓠꓲꓹ ꓠꓴ ꓢꓲ ꓡꓲ ꓗꓪ ꓛꓲ ꓠꓴ ꓑ ꓕꓲ ꓗꓪ ꓡ ꓢꓲ ꓠꓴ ꓠꓲꓹ ꓫꓸ ꓪ ꓕꓱ ꓓꓴ ꓥꓳ꓿ ꓥꓪ ꓠꓴ ꓠꓲꓹ ꓠꓴ ꓢꓲ ꓡꓲ ꓕꓯ ꓠꓬ ꓥꓪ ꓔꓯ ꓠꓲꓹ ꓒꓴ ꓒꓴˍ ꓐꓰ ꓒꓳ ꓣꓳ ꓢꓲ ꓠꓲ ꓠꓴ ꓡꓯ꓿ ꓥꓪ ꓠꓴ ꓠꓲꓹ ꓠꓴ ꓢꓲ ꓡꓲ ꓗꓪ ꓛꓲ ꓠꓴ ꓑ ꓕꓲ ꓗꓪ ꓡ ꓢꓲ ꓠꓴ ꓠꓲꓹ ꓫꓸ ꓪ ꓕꓱ ꓓꓴ ꓥꓳ꓿ ꓥꓪ ꓠꓴ ꓠꓲꓹ ꓠꓴ ꓢꓲ ꓡꓲ ꓕꓯ ꓠꓬ ꓥꓪ ꓔꓯ ꓠꓲꓹ ꓒꓴ ꓒꓴˍ ꓐꓰ ꓒꓳ ꓣꓳ ꓢꓲ ꓠꓲ ꓠꓴ ꓡꓯ꓿ ꓐꓬ ꓟ ꓟꓶ ꓡꓯꓼ ꓤꓽꓳ꓿ ꓕꓱ ꓕꓲ ꓑ ꓠꓽ ꓠꓬꓲˍ ꓟ ꓔꓯ ꓒꓳꓹ ꓟꓸ ꓖꓽ ꓟ ꓚꓴ ꓔꓯ ꓠꓬ ꓔꓲ ꓒ ꓑꓲ ꓔ ꓚꓽ ꓬꓳ ꓒꓴ ꓡꓰ ꓢꓲ ꓙ ꓟꓳ ꓙ ꓒꓴ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓟꓶꓸ ꓖꓳꓼ ꓗꓪ ꓚꓳ ꓮ ꓪꓴꓽ ꓟꓲꓸ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓦ ꓢꓯꓼ ꓧꓳꓽ ꓖꓶˍ ꓟ ꓚꓱꓹ ꓔꓯ ꓐꓯ ꓟꓸ ꓖꓶ ꓡꓯ ꓐꓰ ꓠ ꓠꓬꓲ ꓔ ꓟ ꓔꓯ ꓔꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓷꓸ ꓢꓲ ꓒꓽ ꓬꓰ-ꓢꓴ ꓦ ꓢꓯꓼ ꓧꓳꓽ ꓖꓶˍ ꓟ ꓮ ꓡꓲ ꓬꓲ ꓪꓴꓸ ꓔꓴ ꓡ ꓟ ꓐꓰ ꓝꓲ ꓓꓴ ꓐꓴ ꓝꓸ ꓢꓷꓸ ꓮ ꓡꓲ ꓬꓰˍ ꓟ ꓚꓱꓹ ꓔꓯ ꓟꓳꓸ ꓢꓲꓽ ꓫꓬ ꓕꓶꓽ ꓗꓪ ꓐꓳ ꓔ ꓟ ꓔꓯ ꓐꓯ ꓟꓸ ꓖꓶ ꓓꓴ ꓥꓳ꓿ ꓦ ꓢꓯꓼ ꓧꓳꓽ ꓖꓶˍ ꓟ ꓢꓲꓽ ꓫꓬ ꓟ ꓦ ꓐꓲ ꓡ ꓝꓲˍ ꓟ ꓚꓱꓹ ꓔꓯ ꓟꓳꓸ ꓘꓶꓽ ꓫꓵꓽ ꓫꓵꓽ ꓗꓪ ꓚꓳ ꓬꓲ ꓪꓴꓸ ꓔꓴ ꓡ ꓟ ꓔꓯ ꓣꓳꓽ ꓡꓳꓸ ꓟꓳꓻ ꓪ ꓓꓽ ꓡꓳ꓿ ꓬꓳ-ꓦ ꓕꓶꓽ 14 ꓕꓱ ꓗꓪ ꓮ ꓡꓲ ꓐꓳ ꓔ ꓥ ꓐꓯ ꓠꓬ ꓢꓲ ꓒꓽ ꓬꓰ-ꓢꓴ ꓡꓰ ꓢꓲꓽ ꓫꓬ ꓟ ꓦ ꓬꓯꓼ ꓡ ꓥꓳ꓾ ꓝꓲ ꓩꓴ ꓡ ꓥꓳ ꓐꓯˍ ꓟ ꓔꓯ ꓐꓳ ꓔ ꓡꓳ꓿ ꓬꓳ-ꓦ ꓕꓶꓽ 14 ꓕꓱ 15 ꓝꓲꓸ ꓗꓪ ꓙꓳ 26 ꓝꓲꓸ ꓗꓪ ꓕꓱ ꓡꓱ ꓐꓳ ꓔ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓕꓯ ꓢꓲ ꓒꓽ ꓬꓰ-ꓢꓴ ꓠꓬ ꓝꓲ ꓓꓴ ꓐꓴ ꓓꓯꓽ ꓢꓲ ꓗꓪ ꓢꓲꓽ ꓫꓬ ꓟ ꓦ ꓢꓯꓼ ꓪꓽ ꓦ ꓢꓯꓼ ꓡꓴꓽ ꓖꓶˍ ꓟ ꓬꓲ ꓡꓰ ꓢꓯꓼ ꓦ ꓡꓴꓽ ꓖꓶˍ ꓟ ꓚꓱꓹ ꓔꓯ ꓡꓳꓸ ꓟꓳꓻ ꓪ ꓓꓽ ꓡꓳ꓿ ꓬꓳ-ꓦ ꓕꓶꓽ 20 ꓕꓱ 22 ꓝꓲꓸ ꓗꓪ ꓬꓲ ꓬꓲ ꓪꓽ ꓔꓯ ꓢꓯꓼ ꓦ ꓧꓳꓽ ꓖꓶ ꓢꓲ ꓢꓲꓽ ꓫꓬ ꓟ ꓦ ꓠꓴ ꓪꓽ ꓟꓶ ꓝꓲ ꓐꓰ ꓕꓱ ꓡꓱ ꓐꓯˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓕꓱ ꓟ ꓠꓬ ꓢꓲ ꓒꓽ ꓬꓰ-ꓢꓴ ꓡꓰ ꓢꓯꓼ ꓦ ꓖꓶˍ ꓠꓬ ꓟꓵ ꓖꓶˍ ꓠꓬ ꓢꓲꓽ ꓫꓬ ꓟ ꓦ ꓐꓲ ꓡ ꓟ ꓚꓱꓹ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓫꓬꓹ ꓟ ꓗꓪ ꓐꓰ ꓢꓯꓸ ꓬꓲꓼ ꓡ ꓗꓷ ꓠꓬ 50 ꓦꓬꓼ ꓡꓳꓼ ꓡꓰ ꓕꓯ ꓢꓲꓽ ꓫꓬ ꓟ ꓦ ꓚꓵ ꓚꓵ ꓬꓯꓼ ꓡꓳ꓿ ꓕꓱ ꓡꓱ ꓬꓯꓼ ꓡ ꓟ ꓚꓱꓹ ꓠꓬ ꓟꓯꓼ-ꓢ-ꓬ-ꓠꓲ ꓮꓲ ꓐꓯ ꓟ ꓚꓱꓹ ꓢꓲ ꓒꓽ ꓬꓯꓼ ꓡ ꓟ ꓙꓲ ꓬꓲ ꓪꓴꓸ ꓔꓴˍ ꓟ ꓐꓰ ꓕꓱ ꓡꓱ ꓟꓷꓽ ꓠꓷꓹ ꓝꓸ ꓒ ꓐꓴ ꓡꓰ ꓐꓯ ꓔ ꓟ ꓙꓳ ꓐꓷ꓿ ꓬꓲ-ꓫꓲ-ꓚꓲ 36 ꓕꓱ 25 ꓝꓲꓸ ꓗꓪ ꓐꓰ 27 ꓝꓲꓸ꓾ ꓣꓳ ꓶ 3 ꓕꓱ 1 ꓝꓲꓸ ꓗꓪ ꓐꓰ 20 ꓗꓪ ꓛꓲ ꓕꓱ ꓡꓱ ꓐꓯ ꓔ ꓐꓷ꓿ ꓖꓳ ꓡꓱ ꓢꓲꓽ ꓫꓬ ꓟ ꓦ ꓬꓯꓼ ꓡ ꓟ ꓦꓬꓼ ꓠꓬꓲ ꓗꓪ ꓝꓲ ꓓꓴ ꓒꓲ-ꓕꓱ ꓡꓰ ꓙꓱ-ꓣꓴ-ꓢ-ꓡꓱ ꓗꓪ ꓜꓲꓼ ꓛꓲ ꓡ ꓢꓴ ꓮꓽ ꓙꓵ ꓔꓯ ꓪꓴ-ꓢ ꓶꓼ ꓓꓳ ꓫꓱꓹ ꓓꓳ ꓚ ꓗꓷ ꓠꓬ ꓮ ꓡꓲ ꓓꓴ ꓓꓽ ꓟ ꓗꓷ ꓡꓰꓳ꓿ ꓪꓴ-ꓢ ꓮ ꓡꓲ ꓓꓴ ꓟꓬꓱꓽ ꓓꓽ ꓟ ꓔꓯ ꓬꓲ ꓪꓴꓸ ꓔꓴˍ ꓟ ꓥ ꓡꓳ ꓐꓰ ꓝꓲ ꓓꓴ ꓕꓶꓽ 2 ꓕꓱ 11 ꓝꓲꓸ ꓗꓪ ꓐꓰ 18 ꓞꓲ ꓗꓪ ꓛꓲ ꓣꓳ ꓡꓳꓸ ꓟꓳꓻ ꓪ ꓓꓽ ꓡꓳ꓿ ꓖꓳ ꓟ ꓓꓳ ꓡꓰ ꓠꓬ ꓝꓲ ꓓꓴ ꓐꓴ ꓠꓬ ꓠꓱꓸ ꓐꓯꓼ ꓢꓴ ꓔꓯ ꓡꓯꓼ ꓒꓯꓹ ꓚꓰꓹ ꓖꓶ ꓢꓲ ꓢꓲꓽ ꓫꓬ ꓟ ꓦ ꓬꓯꓼ ꓡ ꓠꓹ ꓟ ꓦ ꓢꓯꓼ ꓧꓳꓽ ꓖꓶˍ ꓟ ꓟꓬꓱꓽ ꓔꓯ ꓬꓰˍ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓠꓬꓲ ꓡꓯꓼ ꓒꓯꓹ ꓚꓰꓹ ꓖꓶˍ ꓟ ꓐꓯˍ ꓟ ꓠꓬ ꓦ ꓢꓯꓼ ꓧꓳꓽ ꓖꓶˍ ꓟ ꓥ ꓐꓷ꓿ ꓖꓳ ꓡꓱ ꓦ ꓢꓯꓼ ꓧꓳꓽ ꓖꓶˍ ꓟ ꓖꓳ ꓓꓱ ꓔꓲꓹ ꓓꓳ ꓢꓴ ꓔꓯ ꓖꓶˍ ꓟ ꓚꓱꓹ ꓔꓯ ꓟꓳꓸ ꓢꓲꓽ ꓫꓬ ꓕꓶꓽ ꓗꓪ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 4 ꓝꓲꓸ ꓗꓪ ꓐꓰ 20 ꓝꓲ꓾ 19 ꓕꓱ 1 ꓝꓲꓸ ꓗꓪ ꓐꓰ 7 ꓝꓲ꓾ ꓦꓲ-ꓐꓱ-ꓣꓴ 6 ꓕꓱ 1 ꓝꓲꓸ ꓗꓪ ꓐꓰ 6 ꓝꓲꓸ ꓗꓪ ꓖꓳ ꓓꓱ ꓔꓲꓹ ꓓꓳ ꓢꓴ ꓔꓯ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 14 ꓝꓲꓸ ꓗꓪ ꓐꓰ 17 ꓝꓲꓸ ꓗꓪ ꓛꓳꓽ ꓠꓬꓲ ꓠꓬ ꓖꓳ ꓓꓱ ꓔꓲꓹ ꓖꓶ ꓢꓴˍ ꓐꓰ ꓡꓯꓼ ꓒꓯꓹ ꓚꓰꓹ ꓖꓶ ꓢꓴ ꓟꓽ ꓪꓽ ꓡꓯꓽ ꓘꓳˍ ꓟ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓟꓬꓱꓽ ꓙ ꓢꓴ ꓥ ꓟ ꓒꓲ-ꓡꓲ ꓠꓬ ꓖꓳ ꓓꓱ ꓔꓲꓹ ꓖꓶ ꓢꓴ ꓥ ꓐꓴ ꓢꓲ ꓖꓳ ꓓꓱ ꓔꓲꓹ ꓔ ꓟ ꓔꓯ ꓑꓯꓹ ꓟꓶ ꓢꓴ ꓮꓽ ꓙꓵ ꓓꓯꓽ ꓢꓲ ꓗꓪ ꓝꓲ ꓓꓴ ꓐꓴ ꓠꓬ ꓡꓯꓼ ꓒꓯꓹ ꓚꓰꓹ ꓖꓶˍ ꓟ ꓦ ꓢꓯꓼ ꓧꓳꓽ ꓖꓶˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓔꓯ ꓞꓳ ꓤ ꓮꓽ ꓙꓵ ꓙꓵꓽ ꓪ ꓙꓳˍ ꓟ ꓟꓽ ꓥ꓿ ꓟꓬꓱꓽ ꓡꓳꓸ ꓒ ꓙꓵꓽ ꓪ ꓟꓶ ꓢꓴ ꓮꓽ ꓓꓲꓽ ꓢꓲ ꓠꓲ ꓕꓱ ꓟ ꓔꓯ ꓬꓰˍ ꓟ ꓚꓱꓹ꓾ ꓝꓲ ꓓꓴ ꓐꓴ ꓙꓵꓽ ꓪ ꓟꓶ ꓢꓴ ꓮꓽ ꓓꓲꓽ ꓢꓲ ꓕꓱ ꓟ ꓔꓯ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓮ ꓡꓲ ꓐꓳ ꓔ ꓥ ꓐꓯ ꓠꓬ ꓝꓲ ꓓꓴ ꓐꓴ ꓙꓱ-ꓣꓴ-ꓢ-ꓡꓱ ꓗꓪ ꓔꓬ ꓕꓯ ꓢ-ꓟ-ꓡꓲ ꓗꓪ ꓔꓬ ꓢꓴ ꓐꓴ ꓠꓬ ꓪꓴ-ꓢ ꓶꓼ ꓓꓳ ꓫꓱꓹ ꓓꓳ ꓔꓯ ꓘꓳꓽ ꓣꓳ ꓟꓶˍ ꓡꓳ꓿ ꓖꓳ ꓡꓱ ꓢꓲ ꓠꓬꓲ ꓝꓲ ꓓꓴ ꓐꓴ ꓠꓬ ꓝꓲ ꓓꓴ ꓒꓲ-ꓕꓱˍ ꓐꓰ ꓬꓳ-ꓦ ꓔꓯ ꓖꓳ ꓕꓲ ꓘꓳꓸ ꓗꓪ ꓞꓲ ꓩꓴ ꓢꓲ ꓠꓬꓲ ꓝꓲ ꓓꓴ ꓒꓲ-ꓕꓱˍ ꓐꓰ ꓬꓳ-ꓦ ꓠꓬ ꓬꓲ ꓪꓽ ꓔꓯ ꓡꓯꓼ ꓒꓯꓹ ꓚꓰꓹ ꓖꓶˍ ꓡꓳ꓿ ꓖꓳ ꓡꓱ ꓡꓯꓼ ꓒꓯꓹ ꓚꓰꓹ ꓖꓶˍ ꓟ ꓠꓬ ꓦ ꓢꓯꓼ ꓧꓳꓽ ꓖꓶˍ ꓟ ꓑꓯꓹ ꓟꓶ ꓠꓹ ꓟ ꓢꓲꓽ ꓫꓬ ꓟ ꓦ ꓟꓶ ꓠꓹ ꓟ ꓐꓱ ꓶ ꓥ ꓐꓷ꓿ ꓬꓲ ꓪꓽ ꓠꓬ ꓖꓳ ꓓꓱ ꓔꓲꓹ ꓔ ꓟ ꓔꓯ ꓘꓳꓽ ꓣꓳ ꓟꓶ ꓢꓴ ꓥ ꓥ ꓟꓲ ꓡꓯꓼ ꓒꓯꓹ ꓚꓰꓹ ꓖꓶˍ ꓟ ꓟꓽ ꓑꓯꓹ ꓟꓶˍ ꓢꓲꓽ ꓐꓷ ꓐꓯˍ ꓟ ꓕꓱ ꓕꓲ ꓘꓴꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓟꓬꓱꓽ ꓙ ꓒ ꓐꓴ ꓠꓬ ꓖꓳ ꓓꓱ ꓔꓲꓹ ꓖꓶˍ ꓟ ꓙꓵꓽ ꓪ ꓙꓳˍ ꓥ ꓟꓲ ꓡꓯꓼ ꓒꓯꓹ ꓚꓰꓹ ꓖꓶ ꓠꓹ ꓟ ꓙꓵꓽ ꓪ ꓟꓽ ꓙꓳ ꓐꓰ ꓕꓱ ꓡꓱ ꓐꓯˍ ꓐꓷ꓿ ꓖꓳ ꓟ ꓑꓶꓸ ꓓꓴ ꓠꓲ ꓢꓲꓽ ꓫꓬ ꓟ ꓦ ꓣꓱꓽ ꓛꓰ ꓔꓯ ꓖꓶˍ ꓟ ꓦ ꓢꓯꓼ ꓧꓳꓽ ꓖꓶˍ ꓟ ꓕꓱ ꓟ ꓬꓰˍ ꓟ ꓐꓰ ꓡꓯꓼ ꓒꓯꓹ ꓚꓰꓹ ꓖꓶˍ ꓟ ꓠꓬ ꓕꓲ ꓟ ꓥ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 18 ꓝꓲꓸ ꓗꓪ ꓐꓰ 19 ꓝꓲꓸ ꓗꓪ ꓠꓬ ꓮ ꓡꓲ ꓓꓴ ꓓꓽ ꓟ ꓬꓲꓻ ꓐ ꓡ ꓟ ꓫꓵꓽ ꓒ ꓥ ꓟ ꓢꓲ-ꓟꓴ ꓐꓯ ꓢꓴ ꓟ ꓠꓬ ꓝꓲ ꓓꓴ ꓐꓴ ꓠꓯꓸꓼ ꓗꓪ ꓡ ꓢꓲ ꓮ ꓡꓲ ꓐꓯ ꓥ ꓐꓯ ꓠꓬ ꓒꓴ ꓖꓶ ꓢꓲ ꓠꓯ ꓥꓪ ꓔꓯ ꓡꓯꓼ ꓒꓯꓹ ꓚꓰꓹ ꓖꓶˍ ꓟ ꓢꓲꓽ ꓫꓬ ꓟ ꓦ ꓐꓲ ꓡ ꓝꓲˍ ꓟ ꓙꓵꓽ ꓪ ꓪꓴꓽ ꓖꓶ ꓡꓯ꓿ ꓖꓳ ꓡꓱ ꓢꓲ ꓥꓪ ꓢꓳ ꓔꓯ ꓡꓯꓼ ꓒꓯꓹ ꓚꓰꓹ ꓖꓶˍ ꓠꓬ ꓮ ꓡꓲ ꓓꓴ ꓓꓽ ꓟ ꓥꓪ ꓬꓰ ꓐ ꓡ ꓥꓳ ꓐꓰ ꓕꓱ ꓡꓱ ꓐꓯˍ ꓐꓷ꓿ ꓬꓲ ꓔꓯ ꓢꓲꓽ ꓫꓬ ꓟ ꓦ ꓬꓯꓼ ꓡ ꓠꓹ ꓟ ꓡꓯꓼ ꓒꓯꓹ ꓚꓰꓹ ꓖꓶˍ ꓟ ꓙꓵꓽ ꓪ ꓪꓴꓽ ꓖꓶ ꓡ ꓠꓹ ꓟ ꓐꓰ ꓶ ꓬꓲ ꓠꓬ ꓕꓱ ꓡꓱ ꓐꓯˍ ꓟ ꓥ ꓡꓳ꓿ ꓐꓯˍ ꓟ ꓔꓯ ꓢꓲꓽ ꓫꓬ ꓕꓳ ꓗꓪ ꓡꓳꓸ ꓟꓳˍ ꓡꓳ꓿ ꓐꓯ ꓟꓴ ꓢꓷꓸˍ ꓟ ꓠꓬ ꓕꓱ ꓟ ཚོགས་བདག་ꓮꓽ ꓙꓵ ꓚꓰꓹ ꓓꓰꓽ ꓖꓼ ꓠꓲ ꓢꓲꓽ ꓫꓬ ꓟ ꓦ ꓟꓽ ꓬꓯꓼ ꓡ ꓐꓷ꓿ ꓙꓵꓽ ꓪ ꓙꓳˍ ꓟ ꓝꓲ ꓓꓴ ꓐꓴ ꓠꓯꓸꓼ ꓗꓪ ꓓꓰꓽ ꓢꓷ ꓡꓯꓼ ꓒꓯꓹ ꓚꓰꓹ ꓖꓶˍ ꓠꓬ ꓢꓲꓽ ꓫꓬ ꓟ ꓦ ꓬꓯꓼ ꓡ ꓟ ꓙꓵꓽ ꓪ ꓙꓳˍ ꓐꓷ ꓐꓯˍ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶ 19 ꓕꓱ ꓗꓪ ꓠꓬ ꓟꓵꓽ ꓙ ꓒ ꓐꓴ ꓖꓳ ꓓꓱ ꓔꓲꓹ ꓖꓶˍ ꓟ ꓚꓱꓽ ꓔꓯ ꓟꓳꓸ ꓐꓯ ꓟꓸ ꓖꓶ ꓔ ꓟ ꓙꓳ ꓐꓷ꓿ ꓖꓳ ꓡꓱ ꓥ ꓟꓲ 1 ꓘꓳ-ꓡꓳ-ꓕꓴ ꓕꓶ 1 ꓕꓱ 17 ꓝꓲꓸ ꓗꓪ ꓠꓬ ꓖꓳ ꓓꓱ ꓔꓲꓹ ꓖꓶ ꓢꓴ ꓠꓬ ꓒꓳ-ꓡꓳ ꓥ ꓡꓳ ꓐꓰ ꓕꓱ ꓡꓱ ꓐꓯˍ ꓡꓳ꓿ ꓝꓮꓲ ꓢꓲ ꓓꓴ ꓕꓶ 19 ꓕꓱ 6 ꓝꓲꓸ ꓗꓪ ꓛꓳꓽ ꓠꓬꓲ ꓠꓬ ꓢꓲ ꓓꓴ ꓒꓳ-ꓡꓳ ꓠꓬ ꓖꓳ ꓓꓱ ꓔꓲꓹ ꓖꓶ ꓢꓴ ꓟꓽ ꓥ꓾ ꓖꓳ ꓓꓱ ꓔꓲꓹ ꓟꓶ ꓢꓴ ꓔꓯ ꓡꓯꓼ ꓒꓯꓹ ꓚꓰꓹ ꓖꓶ ꓢꓴ ꓥ ꓡꓳ꓿ ꓬꓲ ꓠꓬ ꓢꓲ ꓓꓴ ꓙꓵꓽ ꓪ ꓗꓪ ꓐꓰ ꓡꓯꓼ ꓒꓯꓹ ꓚꓰꓹ ꓖꓶ ꓢꓴ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓦꓲ-ꓐꓱ-ꓣꓴ ꓕꓶ 6 ꓕꓱ 1 ꓝꓲꓸ ꓗꓪ ꓐꓰ 6 ꓝꓲꓸ ꓗꓪ ꓖꓳ ꓓꓱ ꓔꓲꓹ ꓔ ꓟ ꓚꓱꓹ ꓔꓯ ꓟꓳꓸ ꓟꓸ ꓖꓶ ꓢꓴˍ ꓐꓰ ꓡꓯꓼ ꓒꓯꓹ ꓚꓰꓹ ꓔ ꓟ ꓚꓱꓹ ꓔꓯ ꓟꓳꓸ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓚꓱꓹ ꓐꓳ ꓔ ꓡꓳ꓿ ꓕꓱ ꓟ ꓔꓯ ꓛꓳꓽ ꓠꓬ ꓡꓯꓼ ꓒꓯꓹ ꓚꓰꓹ ꓖꓶˍ ꓟ ꓙꓵꓽ ꓪ ꓠꓬ ꓟꓬꓱꓽ ꓡꓳꓸ ꓒ ꓠꓯꓸꓼ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓯꓼ ꓒꓯꓹ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓰ ꓝꓸ ꓢꓲ ꓖꓶ ꓔ ꓟ ꓙꓵꓽ ꓪ ꓑꓯꓹ ꓟꓶ ꓢꓴ ꓠꓯꓸꓼ ꓗꓪ ꓓꓯꓽ ꓢꓲ ꓠꓲ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓙꓵꓽ ꓪ ꓠꓬ ꓙꓳˍ ꓡꓳ ꓐꓯˍ ꓟ ꓔꓯ ꓡꓳꓸ ꓟꓳꓻ ꓪ ꓓꓽ ꓡꓳ꓿ ꓠ ꓠꓬꓲˍ ꓟ ꓔꓯ ꓒꓳꓽ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓟꓶ ꓠꓬ ꓡꓳꓹ ꓬꓰ ꓕꓲ ꓚꓴ ꓥ ꓟ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓡꓳ ꓐꓬ ꓟ ꓜꓽ ꓟꓶ ꓡꓯ ꓣꓳ ꓠꓴ ꓐꓲ ꓥꓪ ꓶꓻ ꓤ ꓗꓷ ꓡꓰꓳ꓿ ꓖꓳ ꓡꓱ ꓟꓲ ꓠꓴ ꓕꓽ ꓙ ꓫꓬ ꓪꓽ ꓘꓴ ꓢꓲ ꓠꓴ ꓡꓳ ꓠꓬꓲ ꓠꓯ ꓠꓲ ꓥ ꓟ ꓜꓽ ꓟꓶ ꓡꓯ ꓣꓳ ꓠꓹ ꓟ ꓚꓱꓹ ꓙ ꓖꓴ ꓥꓪ ꓧꓪ ꓔꓬ ꓠꓬꓲ ꓧꓪ ꓟꓳ ꓡꓰ ꓠꓹ ꓟ ꓠꓴ ꓪꓽ ꓘꓴ ꓙ ꓕꓲ ꓠꓬꓲ ꓠꓬ ꓥꓪ ꓬꓰ ꓡ ꓥꓳ ꓪꓽ ꓚꓲ ꓡꓳ ꓘꓳ ꓙ ꓗꓴ ꓙꓰ ꓢꓲ ꓢꓲ ꓡꓬ ꓟ ꓐꓰ ꓗ ꓛꓬ ꓟ ꓠꓴ ꓑ ꓕꓲ ꓗꓪ ꓥꓪ ꓡ ꓡ ꓥꓳ꓿ ꓖꓳ ꓡꓱ ꓠꓬꓲ ꓠꓴ ꓚꓵ ꓠꓲꓹ ꓙꓳ ꓙꓳ ꓡꓳ ꓠꓬꓲ ꓠꓬꓲ ꓡꓳ ꓠꓬ ꓟ ꓜꓽ ꓟꓶ ꓡꓯ ꓣꓳ ꓠꓴ ꓠꓲꓹ ꓟ ꓕ ꓐꓬ ꓡꓰ ꓥꓯ ꓡꓳ ꓗꓷ ꓟ ꓦꓬꓼ ꓠꓬꓲ ꓬꓲ ꓙꓲ ꓟꓶ ꓫꓵ ꓡꓬ ꓥꓳ ꓐꓯ ꓠꓴ ꓗ ꓖꓶ ꓡꓯ ꓕꓲ ꓠꓬꓲ ꓠꓬ ꓥꓪ ꓬꓰ ꓡ ꓥꓳ ꓪꓽ ꓚꓲ ꓡꓳ ꓘꓳ ꓙ ꓗꓴ ꓙꓰ ꓢꓲ ꓢꓲ ꓡꓬ ꓟ ꓐꓰ